ꓢꓴ ꓧꓪ ꓧꓪ ꓕꓱ ꓓꓴ ꓐ ꓗꓪ ꓠꓬ ꓔꓯ ꓫꓵꓻ ꓠꓹ ꓟ ꓘꓴ ꓡꓲ ꓢꓴ ꓓꓳ ꓔꓯ ꓮ ꓪꓰ ꓡꓲ ꓢꓴ ꓢ ꓪꓰ ꓢꓲ ꓗꓪ ꓐꓰ ꓐꓯ ꓐꓴ ꓩꓴ ꓡ ꓥꓳ꓿ ꓛꓰ ꓑ ꓔꓲ ꓢꓲ ꓡꓲ ꓢꓲ ꓠꓹ ꓟ ꓕꓳ ꓶ ꓠꓷꓼ ꓟ ꓓꓳ ꓡꓲ ꓢꓴ ꓟꓴꓽ ꓖꓪ ꓖꓪ ꓔꓲ ꓡꓰ ꓘꓪ ꓟ ꓐꓰ ꓙꓲ ꓙꓳ ꓢꓲ ꓢꓲ ꓡꓲ ꓢꓲ ꓟ ꓓꓳ ꓡꓲ ꓢꓴ ꓫꓵꓽ ꓪꓴꓽ ꓡ ꓟꓴ ꓡ ꓔꓴ ꓑ ꓔꓲ ꓛꓰ ꓑ ꓔꓲ ꓞꓼ ꓡ ꓙꓲ ꓑ ꓔꓲ ꓣꓴ ꓐꓴ ꓐꓰ ꓗꓷ ꓛꓲ ꓟꓴ ꓫꓵ ꓪꓯꓹ ꓟꓳ ꓡꓳ ꓒꓴ ꓗꓪ ꓟ ꓮꓳ ꓟꓬ ꓔꓲ ꓘꓹ ꓘꓹ ꓫꓵꓽ ꓘꓹ ꓐꓰ ꓢꓲ ꓗꓸ ꓘꓹ ꓗꓪ ꓛꓰ ꓑ ꓔꓲ ꓢꓲ ꓡꓲ ꓢꓲ ꓠꓹ ꓟ ꓕꓳ ꓶ ꓠꓷꓼ ꓟ ꓔꓯ ꓡꓲ ꓢꓴ National Development Party page ꓗꓪ ꓐꓳ ꓔ ꓡꓳ꓿ ꓗꓷ ꓛꓲ ꓟꓴ ꓫꓴ ꓡꓲ ꓢꓴ ꓐꓲ ꓜꓲ ꓠꓴ ꓢꓰꓼ ꓜꓴ ꓗꓪ ꓐꓰ ꓬꓲ ꓪꓴꓸ ꓓꓰꓽ ꓧꓪ ꓡꓲ ꓢꓴ ꓟꓴꓽ ꓖꓪ ꓖꓪ ꓔꓲ ꓡꓰ ꓘꓪ ꓟ ꓗꓪ ꓔꓳꓸ ꓔꓯ ꓓꓴ ꓟ ꓞꓳ ꓡꓱ ꓐꓴ ꓔꓯ COVID-19 ꓐꓴ ꓓꓴ ꓡꓲ ꓢꓴ ꓟꓴꓽ ꓖꓪ ꓖꓪ ꓔꓲ ꓡꓰ ꓘꓪ ꓟ ꓔꓯ ꓠꓽ ꓦ ꓟ ꓓꓳ ꓔꓯ LMAA page ꓗꓪ ꓐꓳ ꓔ ꓡꓳ꓿ ꓞꓳ ꓢꓴ ꓠ ꓡꓳ ꓘꓳ ꓣꓴ ꓢꓴ ꓮꓽ ꓚꓵ ꓔꓯ ꓘꓶꓻ ꓫꓸ ꓟꓳ ꓪ꓿ ꓥꓪ ꓠꓬ ꓡꓲ ꓢꓲ ꓐꓯ ꓓꓴ ꓟ ꓢꓰ ꓥ ꓡꓳ꓿